ᐊᓕᐊᓯᕗᖓ, ᐊᓕᐊᓇᖅᑐᒥᒃ ᑕᑯᒐᔭᕐᒪᖔᕐᒪ, ᓇᕙᑲᓪᓚᒍᒃᑯ ᖃᐅᔨᑎᓛᕋᒋᑦ. ᐊᓂᓴᓕ ᖃᐅᔨᓚᐅᖅᑐᖓ, ᕿᓂᓕᐊᓯᑦᑐᖓ, ᐊᓕᐊᓇᖅᑐᖃᕐᒪᖔᑦ, ᒪᖔᑦ, ᒪᖔᑦ, ᒪᖔᑦ. ᐊᓚᓗᒋᓇᐃ ᐅᓇ ᑕᑯᔭᖅᑐᕋ, ᐅᐃᒪᓕᖅᑐᐊᓗᒃ ᑐᑭᕈᓕᖅᑐᖅ. ᐊᓄ. ᕼᐊᐃ. ᕼᐊᐃ, ᐆ. ᖃᓄᐃᑉᐱᓯ? ᖃᓄᐃᓕᓛᖏᑦ ᐃᕝᕕᓕ. ᖃᓄᐃᙱ. So, ᐅᕙᒍᑦ ᐱᓇᓱᐊᕈᓯᕆᓂᐊᖅᑕᖏᓐᓂᒃ ᐱᓕᕆᙳᓱᑦᑐᒍᑦ ᓂᕿᓕᐅᕐᓂᕐᒥᒃ. Okay. ᐊᒻᒪ ᐅᖃᐅᓯᒃᓴᖃᖅᑐᖓ ᐃᕝᕕᑦ ᐱᐅᒋᔾᔮᕙᓃᙱᑕᖏᓐᓂᒃ. ᖃᓄᕆᓛ one one. ᐅᕙᒍᑦ ᐱᓇᓱᐊᕈᓯᕆᓂᐊᖅᑕᖏᓐᓂᒃ ᐊᔾᔨᓕᐅᕆᙳᓱᑦᑐᒍᑦ ᓂᕿᓕᐅᕐᓂᕐᒥᒃ. All right. ᑲᒍᓕᐊᕐᓂᐊᒪ? ᑭᓯᐊᓂ ᐊᑖᓯᒻᒥ ᐅᖃᖅᑎᖃᕈᒪᔪᐃᑦ. ᐊᒻᒪᓗ ᐃᓅᖁᔨᔪᐃᑦ. ᐃᕝᕕᑐᐊᖅ. ᐃᓅᑐᐊᖅ. ᐃᓅᑐᐊᖅ. ᐆᒃᑐᑯᓗᒃ, ᐊᐃ, ᓂᙵᒃᑐᑯᓗᖃᐃ. Anyway, ᐊᑏ ᐱᒋᐊᕐᓂᐊᓕᕋᑦᑕ. Okay, ᓂᕿᓕᐅᖅᑎᒋᔭᐅᓂᐊᖅ. ᕼᐊᐃ, ᐃᓄᒃ ᖃᑉᓗᓈᖑᔪᖓ ᑐᙵᓱᒋᑦᑎ ᑖᒃᓱᒪ ᐅᓪᓗᒥ ᓴᕕᒃ Chef-ᒥ ᐱᙳᐊᖅᑐᒍᑦ ᐊᐹᐸ Show-ᒥ ᓴᖅᑭᔮᓕᒑᓪᓗᑕ. ᐅᒃᑯᐊ ᖃᐃᓯᒪᔪᐊᓐᓄᒻᒪᑕ ᕿᑎᖃᑎᒋᓐᓂᐊᖅᑐᑦ ᓂᕿᓕᐅᑦᑎᐊᓛᕋᓱᖕᓂᐊᖅᑐᐃᑦ. ᐄ, ᒫᓐᓇ ᐅᖃᐅᑎᔪᔅᓯᖃᐃ rules-ᑕᖃᕐᒥᖕᒪᑦ. No eye gouging, ᐃᒪᓐᓇ ᐃᔨᓕᕆᒋᐊᖃᙱᓪᓚᕋᕕᑦ. No low blows, ᐊᒻᒪᓗ ᑕᐸᓱᖃᑦᑕᐅᑎᖏᓪᓗᓯᓗ. ᐅᒃᑯᐊ ᐊᑐᕐᓗᓯᐅᒃ ᓂᕿᓕᐅᑦᑎᐊᓛᕋᓱᖕᓂᐊᕋᔅᓯ, ᓵᓚᒃᓴᕋᓱᖕᓂᐊᖅᖢᓯᓗ $100. $100-ᑐᐃᓐᓇᑯᓗᒃ. ᖃᓄᐃᒻᒪᑦ? ᐊᖏᓂᖅᓴᒥᑐᓂᒃ ᐅᓇ ᖁᔭᓐᓇ. ᐄ, $100-ᑖᕋᓱᖕᓂᐊᖅᑐᓯ ᑕᒫᓂᑦᑐᖃᕐᓕᒑᓪᓗᓂᓗ ᓂᕿᓕᐅᖅᑕᓯ ᐆᑦᑐᕐᓂᐊᖅᑐᓂ, ᒪᒪᕆᔭᐅᓛᖅᑐᖅ, ᓵᓚᒃᓴᕐᓂᐊᖅᖢᓂ. ᐊᒻᒪᓗ ᑖᒃᑯᐊ ᐊᑐᕐᓗᓯᐅᒃ ᑕᑯᓵᖅᑕᓯ secret ingredient-ᖃᕐᓂᐊᕋᓯᓗ. Soya ketchup. Soya ketchup. No, ᐱᐅᒋᙱᓐᓇᔅᓯᐅᒃ. Okay. ᑐᒃᑐ. Yeah, ᑐᒃᑑᖔᖑᓂᐊᖅᑐᖅ secret ingredient-ᒋᐊᓯ. ᐊᑏ ᐱᒋᐊᕐᓂᐊᓕᕋᑦᑕ. ᐊᑕᐅᓯᖅ, ᒪᕐᕉᒃ, wait. ᐅᖏᓚᖅᑐᕈᓗᒃ. ᐊᑕᐅᑦᑎᒃᑯᑦ ᐃᒪᐃᓗᕈᓐᓇᙱᓐᓇᒪ, ᐊᒻᒪᓗ ᓇᐃᓴᐃᒍᓐᓇᙱᓐᓇᒪ. What the way? Okay. ᐊᑕᐅᓯᖅ, ᒪᕐᕉᒃ, ᐱᖓᓱᑦ, ᐊᑕᐃ, ᐱᖁᑎᓴᐃᒃᑲᐅᑦᑐᖅᓯᐅᒃ. Lina, is this good?